ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓠꓬꓲꓸ ꓠꓬꓲ ꓙꓲ-ꓢꓴ ꓢꓲ ꓤ ꓐꓴ ꓠꓯꓸꓼ ꓗꓪ ꓔꓲ ꓑꓹ ꓟ ꓦ ꓐꓯ ꓔꓬ ꓟ ꓫꓸ ꓪ ꓕꓲ ꓘꓶꓽ ꓠꓬ ꓓꓯ-ꓡꓳꓸ ꓐꓯˍ ꓟ ꓥ ꓡꓳ꓿ ꓓꓯ-ꓬ-ꓡꓳꓸ ꓐꓯˍ ꓟ ꓕꓱ ꓕꓲ ꓘꓶꓽ ꓠꓬ ꓬꓲ ꓟꓸ ꓟꓲ ꓮꓽ ꓘꓶꓸ ꓙꓳˍ ꓟ ꓥ ꓐꓷ꓿ ꓢꓳ ꓔ ꓔꓲ ꓫꓸ ꓕꓱˍ ꓟ ꓡꓰ ꓟꓽ ꓥ ꓐꓷ꓿ ꓕꓱ ꓕꓲ ꓘꓳꓸ ꓗꓪ ꓘꓳ ꓢꓳ ꓜꓱꓽ ꓔꓬ ꓟ ꓓꓯ-ꓬ-ꓡꓳꓸ ꓐꓯˍ ꓟ ꓕꓱ ꓕꓲ ꓘꓶꓽ ꓠꓬ ꓢꓳ ꓔ ꓔꓲ ꓫꓸ ꓕꓱ ꓡꓯꓽ ꓧꓳꓽˍ ꓟ ꓓꓰꓽ ꓟꓽ ꓥ꓿ ꓢꓳ ꓔ ꓔꓲ ꓪꓽ ꓡꓯꓽ ꓧꓳ ꓢꓷꓸ ꓕꓱˍ ꓟ ꓔꓯ ꓓꓰꓽ ꓐꓯˍ ꓟ ꓟꓽ ꓥ꓿ ꓮ ꓡꓲꓳ ꓫꓵꓽ ꓔꓯ ꓐꓯˍ ꓐꓷ ꓥ ꓐꓯ ꓠꓬ ꓢꓳ ꓡꓲꓽ ꓒꓲꓼ ꓠꓯꓸꓼ ꓗꓪ ꓐꓰ ꓙꓲˍ ꓟ ꓔꓯ ꓣꓳꓽ ꓣꓴ꓾ ꓢꓳ ꓙꓲ ꓠꓲ ꓠꓯꓸꓼ ꓗꓪ ꓙꓲˍ ꓟ ꓔꓯ ꓣꓳꓽ ꓣꓴ꓾ ꓢꓳ ꓔ ꓔꓲ ꓕꓲ ꓓꓶꓽ ꓪꓽ ꓡꓯꓽ ꓧꓳ ꓫꓱꓹ ꓡꓯꓽ ꓧꓳ꓾ ꓢꓳ ꓔ ꓔꓲ ꓪꓴꓽ ꓡ ꓟꓴ ꓡ ꓠꓹ ꓟ ꓕꓲ ꓓꓶꓽ ꓬꓲ ꓢꓳ ꓡꓲꓽ ꓒꓲꓼ ꓔꓯ ꓒꓵꓽ꓾ ꓢꓳ ꓙꓲ ꓠꓲꓹ ꓔꓯ ꓒꓵꓽ ꓕꓱ ꓡꓰ ꓐꓯˍ ꓟ ꓬꓲ ꓟꓸ ꓟꓲꓽ ꓥ ꓐꓷ꓿ ꓕꓱ ꓕꓲ ꓙꓵꓹ ꓗꓪ ꓣꓳ Dialogue with Other Religions ꓐꓯˍ ꓟ ꓢꓳ ꓙꓲ ꓠꓲꓹ ꓐꓰ ꓫꓸ ꓕꓱ ꓡꓯꓽ ꓧꓪ ꓟ ꓐꓯˍ ꓟ ꓠꓯꓸꓼ ꓗꓪ ꓠꓬ ꓢꓳ ꓙꓲ ꓠꓲꓹ ꓔꓯ ꓒꓵꓽ ꓢꓲ ꓢꓳ ꓐꓰ ꓕꓲ ꓪꓺꓼ ꓔꓬ ꓢꓲ ꓠꓬꓲ ꓟꓬꓱꓽ ꓕꓲ ꓓꓶꓽ ꓬꓲ꓾ ꓪꓴꓽ ꓡ ꓟꓴ ꓡ ꓚꓱꓹ ꓕꓲ ꓓꓶꓽ ꓬꓲ꓾ ꓢꓳ ꓔ ꓔꓲ ꓪꓽ ꓡꓯꓽ ꓧꓳ ꓠ ꓬꓲ꓾ ꓖꓳ ꓟ ꓡꓰ ꓟꓽ ꓞꓲ ꓢꓳ ꓙꓲ ꓠꓲꓹ ꓠꓯꓸꓼ ꓗꓪ ꓐꓰ ꓙꓲˍ ꓟ ꓚꓱꓹ ꓙꓲˍ ꓟ ꓟꓬꓱꓽ ꓔꓯ ꓣꓳꓽ ꓥꓯꓼ ꓟꓲ ꓣꓳꓽ ꓙꓲ ꓠꓲꓹ ꓠꓯꓸꓼ ꓗꓪ ꓣꓱꓽ ꓓꓴ ꓬꓰ ꓡꓯ ꓐꓯˍ ꓟ ꓬꓲ ꓟꓸ ꓟꓲꓽ ꓥ ꓡꓳ꓿ ꓕꓱ ꓟ ꓔꓯ ꓟꓳꓸ ꓣꓳꓽ ꓢꓷꓸ ꓓ ꓟ ꓠꓬ ꓠꓬꓲꓸ ꓠꓬꓲ ꓣꓳꓽ ꓬꓲ ꓔꓬ ꓟ ꓦ ꓡꓱ ꓚꓱꓹ ꓕꓱ ꓟ ꓠꓬ ꓕꓲ ꓕꓷˍ ꓓꓰꓽ ꓕꓱ ꓡꓰ ꓗꓷ ꓡꓳ ꓫꓵꓽ ꓟꓽ ꓥ ꓐꓷ꓿ ꓮ ꓜ ꓮ ꓜ ꓮ ꓜ ꓪꓴꓽ ꓡꓳ ꓫꓵꓽ ꓢꓷꓸ ꓥ ꓐꓷ ꓥ꓿ ꓔꓯ ꓥꓳꓽ ꓐꓯ ꓠꓬ ꓘꓶꓽ ꓫꓵꓽ ꓡꓱ ꓗꓪ ꓬꓲ-ꓢꓷ-ꓡꓰ ꓡ ꓞꓳ ꓐꓴ ꓙꓲ ꓠꓲꓹ ꓥ ꓟ ꓬꓴ-ꓓ ꓙꓲ ꓠꓲꓹ ꓕꓱ ꓟ ꓠꓬ ꓮ ꓜ ꓮ ꓜ ꓪꓴꓽ ꓡꓳ ꓫꓵꓽ ꓢꓷꓸ ꓥ ꓐꓷ ꓥ꓿ ꓔꓯ ꓥꓳꓽ ꓐꓯ ꓠꓬ ꓬꓲ ꓚꓰ ꓬꓲ ꓪꓴꓸ ꓕꓳ ꓶ ꓗꓪ ꓐꓰ ꓙꓵꓽ ꓗ ꓕꓳ ꓶ ꓔꓯ ꓐꓳ ꓢꓴ ꓠꓬ ꓟꓳ-ꓫꓲ ꓥ ꓐꓷ꓿ ꓬꓲ ꓐꓳˍ ꓟ ꓠꓬ ꓮ ꓟꓬ ꓘꓳꓼ ꓟꓽ ꓡꓳꓹ ꓢꓲ ꓮꓽ ꓘꓶꓸ ꓓꓽ ꓢꓷꓸ ꓠꓲ 5000 ꓘꓳꓼ 6000 ꓘꓳꓼ ꓛꓬ ꓡꓳꓹ ꓢꓲ ꓥ꓿ ꓖꓳ ꓡꓱ ꓥ ꓟꓲ ꓬꓲ ꓠꓬ ꓟꓵꓽ ꓚꓰꓼ ꓟꓲꓽ ꓚꓰꓼ ꓕꓯ ꓡꓰ ꓚꓱꓹ ꓬꓲ ꓐꓳ ꓔ ꓟ ꓙꓳ ꓐꓷ꓿ ꓖꓳ ꓟ ꓠꓬ ꓬꓲ-ꓢꓷ-ꓡꓰ ꓡ ꓞꓳ ꓐꓴ ꓟꓷꓽ ꓠꓷꓹ ꓗꓪ ꓐꓰ ꓚ ꓡ ꓟ ꓚ ꓟꓲꓽ ꓔꓯ ꓐꓳˍ ꓟ ꓥ ꓟ ꓡꓰ ꓟꓽ ꓞꓲ ꓪꓴ-ꓢ ꓦ ꓡꓰ ꓬꓲ ꓔꓯ ꓟꓳꓸ ꓖꓶ ꓡ ꓟ ꓗꓪ ꓐꓰ ꓐꓳˍ ꓟ ꓥ ꓡꓳ꓿ ꓘꓶꓽ ꓫꓵꓽ ꓡꓱ ꓗꓪ ꓢꓲꓽ ꓫꓬ ꓟ ꓦ ꓔꓯ ꓠꓬ ꓪꓴ-ꓢ ꓦ ꓐꓯˍ ꓟ ꓜꓳꓽˍ ꓟ ꓥ ꓡꓳ꓿ ꓖꓳ ꓕꓯ ꓬꓲ ꓐꓳˍ ꓟ ꓠꓯꓸꓼ ꓗꓪ ꓪꓴ-ꓢ ꓡꓰ ꓚꓰꓼ ꓔ ꓟ ꓚꓱꓹ ꓔꓯ ꓟꓳꓸ ꓬꓲ ꓐꓳˍ ꓟ ꓠꓯꓸꓼ ꓗꓪ ꓚꓰꓼ ꓔ ꓟ ꓚꓱꓹ ꓠꓬꓲꓽ ꓫꓵꓽ ꓐꓳ ꓔ ꓐꓷ꓿ ꓕꓲ ꓫꓵꓽ ꓠꓬ ꓒꓬꓱꓼ ꓡ ꓝꓲ ꓐꓰ ꓪꓴ-ꓢ ꓫꓸ ꓪ ꓘꓶꓽ ꓗꓪ ꓐꓰ ꓟꓷꓽ ꓠꓷꓹ ꓘꓶꓽ ꓗꓪ ꓐꓰ ꓗꓷ ꓠꓬ ꓛꓱꓼ ꓡ ꓟ ꓚꓱꓹ꓿ ꓠꓬꓲꓽ ꓫꓵꓽ ꓕꓲ ꓫꓵꓽ ꓠꓬ ꓙꓳˍ ꓟ ꓶꓻ ꓤ ꓶꓻ ꓟꓲ ꓔꓯ ꓜꓱꓽ ꓢꓲ ꓒꓵꓽ ꓢꓲ ꓠꓬꓲ ꓚꓰꓼˍ ꓟ ꓚꓱꓹ ꓕꓱ ꓡꓰ ꓙꓳˍ ꓐꓷ꓿ ꓖꓳ ꓕꓯ ꓕꓱ ꓕꓲ ꓘꓳꓸ ꓗꓪ ꓢꓲꓽ ꓫꓬ ꓕꓶꓽ ꓗꓪ ꓟ ꓢꓷꓸ ꓠꓲꓹ ꓙꓳ ꓒ ꓐꓴ꓾ ꓟꓲ ꓠꓯ ꓗꓪ ꓟ ꓢꓷꓸ ꓠꓲꓹ ꓙꓳ ꓒ ꓐꓴ ꓡꓰ ꓐꓯˍ ꓟ ꓠꓬ ꓮ ꓡꓲ ꓐꓯ ꓥ ꓐꓯ ꓠꓬ ꓟꓳ-ꓫꓲ ꓡꓰ ꓐꓳ ꓔ ꓟ ꓬꓲ ꓪꓴꓸ ꓒꓬꓱꓼ ꓡ ꓝꓲ ꓐꓯ ꓢꓲ ꓠꓲ ꓪꓴ-ꓢ ꓡꓰ ꓒꓬꓱꓼ ꓡ ꓝꓲˍ ꓟ ꓚꓱꓹ ꓐꓳ ꓦ ꓟ ꓠꓬ ꓬꓲ-ꓢꓷ-ꓡꓰ ꓐꓴ ꓙꓲ ꓠꓲꓹ ꓥ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓟꓲ ꓠꓯ ꓗꓪ ꓟ ꓙꓳˍ ꓟ ꓶꓻ ꓤ ꓶꓻ ꓟꓲ ꓔꓯ ꓜꓱꓽ ꓢꓲ ꓔꓯ ꓥꓳꓽ ꓐꓯˍ ꓠꓬ ꓮꓸ ꓓꓯꓽ ꓐꓰ ꓬꓲ ꓪꓽ ꓔꓯ ꓚꓰꓼˍ ꓕꓯ ꓠꓱꓸ ꓧꓶꓽ ꓗꓪ ꓐꓰ ꓒꓵꓽ ꓢꓲ ꓠꓬꓲ ꓪꓴ-ꓢ ꓐꓬꓱꓽ ꓡꓰ ꓐꓰ ꓕꓯ ꓡꓰ ꓒꓵꓽ ꓢꓲ ꓠꓬꓲ ꓬꓲ ꓪꓽ ꓔꓯ ꓠꓬ ꓮꓸ ꓓꓯꓽ ꓠꓲ ꓖꓴꓽ ꓔꓯ ꓣꓴ ꓢꓲ ꓚꓰꓼˍ ꓟ ꓒꓵꓽ ꓢꓲ ꓚꓰꓼˍ ꓟ ꓕꓱ ꓟ ꓚꓱꓹ ꓔꓯ ꓟꓳꓸ ꓕꓱ ꓡꓱ ꓡꓳꓸ ꓟꓳˍ ꓡꓳ꓿ ꓙꓳˍ ꓟ ꓶꓻ ꓤ ꓶꓻ ꓟꓲ ꓔꓯ ꓜꓱꓽ ꓢꓲ ꓚꓰꓼˍ ꓟ ꓚꓱꓹ ꓠꓬ ꓦꓲ-ꓓꓴ ꓙꓲ ꓠꓲꓹ ꓖꓳ ꓟ ꓡꓰ ꓟꓽ ꓢꓲ ꓬꓲ-ꓢꓷ-ꓡꓰ ꓡ ꓞꓳ ꓐꓴ ꓑ ꓕꓲ ꓗꓪ ꓔꓬ ꓟ ꓞꓳ ꓫꓵꓽ ꓐꓴ ꓙꓲ ꓠꓲꓹ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓟꓳ-ꓫꓲ ꓠꓬ ꓬꓲ-ꓢꓷ-ꓡꓰ ꓡ ꓞꓳ ꓐꓴ ꓙꓲ ꓠꓲꓹ ꓐꓰ ꓬꓲ-ꓢꓷ-ꓡꓰ ꓡ ꓞꓳ ꓐꓴ ꓑ ꓕꓲ ꓗꓪ ꓔꓬ ꓟ ꓞꓳ ꓤ ꓐꓴ ꓙꓲ ꓠꓲꓹ ꓔꓯ ꓠꓬꓲꓽ ꓫꓵꓽ ꓔꓯ ꓕꓱ ꓡꓰ ꓬꓲ ꓠꓬ ꓐꓳ ꓔ ꓟ ꓥ ꓐꓷ꓿ ꓖꓳ ꓟ ꓡꓰ ꓐꓰ ꓕꓲ ꓡꓰ ꓬꓲ-ꓢ-ꓬ ꓕꓳ ꓶ 19 ꓕꓱ 23 ꓝꓲꓸ ꓐꓰ 24 ꓝꓲꓸ ꓗꓪ ꓥ ꓟꓲ ꓬꓲ-ꓙꓲ ꓟꓵꓽ ꓗꓪ ꓟ ꓞꓳ ꓤ ꓐꓰ ꓬꓻ-ꓫꓲ ꓞꓳ ꓤ ꓬꓲ-ꓢꓷ-ꓡꓰ ꓡ ꓞꓳ ꓐꓴ ꓮꓽ ꓙꓵ ꓠꓬ ꓕꓲ ꓖ ꓗꓪ ꓪꓽ ꓘꓴ ꓡ ꓓꓴ ꓥꓳ꓾ ꓕꓲ ꓖ ꓗꓪ ꓪꓴ-ꓢ ꓔꓯ ꓪꓴꓸ ꓓꓵ ꓕꓱꓼ ꓡ ꓓꓴ ꓥꓳ ꓐꓰ ꓕꓱ ꓡꓱ ꓐꓳ ꓔ ꓡꓳ꓿ ꓕꓱ ꓟ ꓠꓬ ꓞꓳ ꓫꓵꓽ ꓞꓳ ꓙꓰ ꓮꓽ ꓙꓵ ꓔꓯ ꓪꓴ-ꓢ ꓠꓬ ꓘꓴ ꓔ ꓟ ꓡꓲꓽ ꓒꓲꓼ ꓮꓽ ꓙꓵ ꓔꓯ ꓪꓴ-ꓢ ꓠꓬ ꓠꓲꓹ ꓫꓵˍ ꓟ ꓚꓱꓹ ꓡꓰ ꓟꓸ ꓔ ꓟ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓮ ꓡꓲ ꓥ ꓐꓯ ꓠꓬ ꓬꓲ ꓠꓬ ꓪꓴ-ꓢ ꓤ ꓔꓲ ꓥ ꓡꓳ꓿ ꓖꓳ ꓡꓱ ꓢꓲ ꓠꓬꓲ ꓟꓲ ꓠꓯ ꓗꓪ ꓬꓯꓼ ꓡ ꓡꓳ꓿ ꓬꓲ ꓬꓯꓼ ꓡ ꓕꓯ ꓟꓲ ꓠꓯ ꓞꓳ ꓤ ꓒꓬꓱꓼ ꓡ ꓢꓲ ꓠꓲ ꓬꓯꓼ ꓡ ꓟ ꓥ ꓡꓳ꓿ ꓲ-ꓘ-ꓠꓲ-ꓫꓲ ꓐꓯ ꓟ ꓥꓳ꓿ ꓖꓳ ꓡꓱ ꓢꓲ ꓠꓬꓲ ꓬꓲ ꓬꓯꓼ ꓡ ꓟ ꓠꓬ ꓥꓪ ꓠꓬ ꓪꓴ-ꓢ ꓥ꓾ ꓥꓪ ꓡꓲꓽ ꓒꓲꓼ ꓔꓯ ꓥ ꓛꓳ ꓓꓴ ꓥ꓾ ꓥꓪ ꓙꓲ ꓠꓲꓹ ꓔꓯ ꓥꓪ ꓛꓳ ꓓꓴ ꓥ ꓐꓰ ꓢꓲ ꓒꓽ ꓬꓰ-ꓢꓴ ꓠꓬ ꓕꓱ ꓡꓱ ꓟꓽ ꓐꓯ꓿ ꓬꓲ ꓠꓬ ꓬꓲ-ꓢꓷ-ꓡꓰ ꓞꓳ ꓤ ꓕꓲ ꓣꓳˍ ꓡꓰ ꓐꓰ ꓛꓱꓽ ꓟꓳꓻ ꓡ꓾ ꓬꓲ-ꓢꓷ-ꓡꓰ ꓞꓳ ꓤ ꓕꓲ ꓣꓳˍ ꓡꓰ ꓐꓰ ꓡꓲꓽ ꓒꓲꓼ ꓚꓱꓹ ꓔꓯ ꓛꓳ ꓶˍ ꓟ ꓗ ꓫꓵ ꓔꓯ ꓥ ꓟꓲ ꓬꓲ ꓦꓲ ꓘꓳꓼ ꓑꓮꓲ ꓗꓪ ꓥ ꓟꓲ ꓙꓱ-ꓣꓴ-ꓢ-ꓡꓱ ꓓꓳ ꓒꓱ ꓗꓪ ꓙꓰ ꓕꓱ ꓡꓱ ꓬꓲ ꓠꓬ ꓙꓲ ꓠꓲꓹ ꓔꓯ ꓥ ꓟꓲ ꓕꓱ ꓡꓱ ꓛꓳ ꓔꓬ ꓟ ꓥ ꓡꓳ꓿ ꓖꓳ ꓟ ꓡꓰ ꓟꓽ ꓞꓲ ꓡꓲꓽ ꓒꓲꓼ ꓔꓯ ꓥ ꓟꓲ ꓬꓲ ꓠꓬ ꓛꓳ ꓐꓷ ꓥ꓿ ꓔꓱ ꓥꓳꓽ ꓐꓯ ꓠꓬ ꓬꓲ-ꓢꓷ-ꓡꓰ ꓡ ꓞꓳ ꓐꓴ ꓖꓪ ꓟ ꓡꓰ ꓐꓰ ꓬꓲ ꓠꓬ ꓖꓪ ꓥ꓿ ꓖꓳ ꓟ ꓡꓰ ꓟꓽ ꓞꓲ ꓬꓲ ꓠꓬ ꓬꓲ-ꓢꓷ-ꓡꓰ ꓐꓴ ꓜꓽ ꓟ ꓡꓰ ꓐꓰ ꓕꓱ ꓡꓱ ꓜꓽ꓿ ꓬꓲ-ꓢꓷ-ꓡꓰ ꓡ ꓞꓳ ꓐꓴ ꓬꓰ ꓟ ꓕꓱ ꓡꓱ ꓫꓪ ꓐꓰ ꓛꓱꓼ ꓡꓱꓼ ꓙꓲ ꓔꓯ ꓬꓲ ꓥ ꓟꓲ ꓓꓳꓽˍ ꓡꓳ ꓜꓽˍ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓬꓲ-ꓢꓷ-ꓡꓰ ꓡ ꓞꓳ ꓐꓴ ꓙꓵꓽ ꓗ ꓔꓯ ꓥ ꓟꓲ ꓛꓳ꓾ ꓙꓲ ꓠꓲꓹ ꓔꓯ ꓥ ꓟꓲ ꓛꓳ꓿ ꓬꓲ ꓠꓬ ꓡꓯꓼ ꓐꓳ ꓔꓶꓸ ꓓꓴ ꓕꓲ ꓢꓲ ꓗꓪ ꓫꓵꓻ ꓚꓵ ꓗꓪ ꓛꓲ ꓬꓲ-ꓢꓷ-ꓡꓰ ꓞꓳ ꓤ ꓕꓲ ꓣꓳˍ ꓡꓰ ꓐꓰ ꓔꓬ ꓗꓷꓳ꓿ ꓬꓴ-ꓓ ꓙꓲ ꓠꓲꓹ ꓡꓰ ꓐꓰ ꓬꓴ-ꓓ ꓡ ꓞꓳ ꓕꓲ ꓣꓳˍ ꓡꓰ ꓐꓰ ꓬꓲ ꓔꓬ ꓗꓷꓳ꓿ ꓖꓳ ꓟ ꓠꓬ ꓬꓲ ꓠꓬ ꓙꓲ ꓠꓲꓹ ꓔꓯ ꓒꓵꓽˍ ꓟ ꓥ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓙꓲ ꓠꓲꓹ ꓔꓯ ꓓꓰꓽ ꓒꓵꓽˍ ꓥ ꓐꓯ ꓠꓬ ꓟꓽ ꓥ ꓐꓷ꓿ ꓬꓲ ꓠꓬ ꓢꓳ ꓙꓲ ꓠꓲꓹ ꓔꓯ ꓥ ꓟꓲ ꓮꓽ ꓘꓶꓸ ꓒꓵꓽ ꓐꓷ꓿ ꓮ ꓡꓲ ꓔ ꓠꓲ ꓢꓳ ꓙꓲ ꓠꓲꓹ ꓔꓯ ꓒꓵꓽˍ ꓥ ꓐꓯ ꓠꓬ ꓬꓲ-ꓢꓷ-ꓡꓰ ꓡ ꓞꓳ ꓐꓴ ꓠꓬ ꓬꓴ-ꓓ ꓙꓲ ꓠꓲꓹ ꓔꓯ ꓙꓲ ꓔꓬ ꓟ ꓥ꓿ ꓬꓴ-ꓓ ꓙꓲ ꓠꓲꓹ ꓠꓯꓸꓼ ꓗꓪ ꓠꓬ ꓮ ꓡꓲ ꓐꓯ ꓥ ꓐꓯ ꓠꓬ ꓠꓱꓸ ꓐꓯꓼ ꓢꓳ ꓫꓵꓽ ꓢꓳ ꓙꓲꓽ ꓠꓬ ꓪꓴ-ꓢ ꓔꓯ ꓦ ꓡꓱ ꓟꓽ ꓒꓵꓽ꓿ ꓬꓲ-ꓢꓷ-ꓡꓰ ꓐꓴ ꓕꓲ ꓫꓵꓽ ꓓꓯꓽ ꓢꓲ ꓪꓴ-ꓢ ꓔꓯ ꓦ ꓡꓱ ꓒꓵꓽ ꓥ ꓐꓰ ꓕꓱ ꓡꓱ ꓓꓵꓽ ꓙˍ ꓡꓳ꓿ ꓖꓳ ꓟ ꓪꓴꓸ ꓠꓬꓲ ꓠꓲ ꓬꓲ ꓪꓽ ꓠꓬ ꓢꓳ ꓔꓯ ꓪꓴ-ꓢ ꓟꓸ ꓟꓲꓽ ꓟꓽ ꓚ꓿ ꓮ ꓡꓲꓳ ꓐꓯ ꓠꓬ ꓢꓳ ꓔꓯ ꓚ ꓓꓴ ꓬꓲ ꓚꓱꓹ ꓟꓽ ꓙꓳ꓿ ꓮ ꓡꓲꓳ ꓐꓯ ꓠꓬ ꓠꓱꓸ ꓐꓯꓼ ꓞꓳ ꓤ ꓠꓬ ꓪꓴ-ꓢ ꓐꓰ ꓟꓽ ꓒꓵꓽ ꓕꓱ ꓡꓱ ꓐꓯˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓢꓳ ꓔꓯ ꓒꓵꓽˍ ꓡꓳ꓿ ꓟ-ꓕꓲ ꓕꓶ 15 ꓕꓱ 21 ꓝꓲꓸ ꓗꓪ ꓐꓰ 28 ꓝꓲꓸ꓾ ꓟ-ꓗꓴ ꓕꓶ 7 ꓕꓱ 24 ꓝꓲꓸ ꓗꓪ ꓐꓰ 30 ꓝꓲꓸ꓾ ꓬꓳ-ꓦ ꓕꓶ 4 ꓕꓱ 6 ꓝꓲꓸ ꓗꓪ ꓐꓰ 42 ꓝꓲꓸ ꓗꓪ ꓮ ꓡꓲ ꓐꓯ ꓥ ꓐꓯ ꓠꓬ ꓢꓲ ꓒꓽ ꓬꓰ-ꓢꓴ ꓠꓬ ꓟꓵꓽ ꓢ ꓗ ꓙ ꓡꓰ ꓢꓷ ꓠꓱꓸ ꓐꓯꓼ ꓙꓲ ꓠꓲꓹ ꓔꓯ ꓙꓲ ꓔꓬ ꓢꓴ ꓐꓰ ꓫꓸ ꓕꓱ ꓡꓯꓽ ꓘꓳˍ ꓟ꓾ ꓔꓯ ꓥꓳꓽ ꓐꓯ ꓠꓬ ꓢ-ꓟ-ꓡꓲ ꓤ ꓟꓶ ꓤ ꓡꓰ ꓫꓸ ꓕꓱ ꓡꓯꓽ ꓘꓳˍ ꓟ꓾ ꓘꓹ-ꓠ ꓗꓪ ꓟ ꓤ ꓟꓶ ꓡꓰ ꓫꓸ ꓕꓱ ꓡꓯꓽ ꓘꓳˍ ꓟ꓾ ꓖꓳ ꓟ ꓡꓰ ꓟꓽ ꓞꓲ ꓟꓯꓼ ꓔꓲ ꓦꓯ-ꓣꓳ-ꓓꓯ ꓙꓲꓽ ꓢꓴ ꓔꓯ ꓟꓲ ꓓꓳꓽ ꓖꓶˍ ꓟ꓾ ꓬꓲ ꓙꓲ ꓠꓲꓹ ꓔꓯ ꓟꓲ ꓓꓳꓽ ꓖꓶˍ ꓟ ꓕꓱ ꓡꓱ ꓫꓵꓽ ꓙꓳˍ ꓡꓳ꓿ ꓢꓲ ꓒꓽ ꓬꓰ-ꓢꓴ ꓠꓬ ꓙꓲ ꓠꓲꓹ ꓟꓽ ꓒꓯꓼ꓾ ꓞꓳ ꓫꓵꓽ ꓟꓽ ꓒꓯꓼ ꓕꓱ ꓡꓱ ꓬꓰˍ ꓟ ꓔꓯ ꓡꓳꓸ ꓟꓳˍ ꓡꓳ꓿